ꓔꓬ ꓔꓬ ꓟ ꓗꓹ ꓛꓳ ꓡꓰ ꓮ ꓔꓯ ꓦ ꓢꓯꓼ ꓪ ꓚ ꓚ ꓮ ꓓꓳ ꓢꓴ ꓔꓳ ꓢꓴ ꓔꓳ ꓢꓴ ꓥ ꓙꓲ ꓚꓲ ꓓꓴ ꓙ ꓟꓶ ꓕꓲ ꓫꓵ ꓙꓳ ꓠꓬꓲ ꓓꓯ ꓟ ꓪ ꓠꓬꓲ ꓮ ꓟꓳ ꓫꓵꓽ ꓕꓲ ꓟ ꓥ ꓐꓯ ꓓꓽ ꓠꓲ ꓕꓱ ꓢꓲ ꓠꓲ ꓢꓲ ꓜꓲ ꓟ ꓠꓽ ꓠꓲ ꓬꓲ ꓜꓲ ꓟ ꓕꓲ ꓜꓲ ꓡꓰ ꓕꓲ ꓪꓴ ꓕꓱ ꓟ ꓠꓬ ꓘꓶꓸ ꓟ ꓪꓴ ꓓꓰ ꓢꓴ ꓟ ꓔꓲ ꓜꓲ ꓟ ꓕꓲ ꓔ ꓠꓴ ꓟ ꓬꓲ ꓢꓶ ꓟ ꓕꓲ ꓠꓶ ꓮ ꓤ ꓠꓴ ꓟ ꓐꓯ ꓗꓹ ꓓ ꓖꓳ ꓕꓲ ꓥ ꓠꓴ ꓟ ꓟꓶ ꓟꓶ ꓓꓴ ꓙ ꓟꓶ ꓪꓴ ꓠꓴ ꓛꓳ ꓠꓬꓲ ꓠꓯ ꓕꓲ ꓔꓲ ꓔ ꓠꓴ ꓖ ꓠꓴ ꓫꓵꓽ ꓔꓯ ꓔꓲ ꓐꓰ ꓬꓰ ꓮ ꓐꓳ ꓗꓷ ꓢꓲ ꓠꓲ ꓢꓲ ꓜꓲ ꓟ ꓕꓲ ꓪꓴ ꓔ ꓠꓴ ꓟ ꓗꓷ ꓓꓰ ꓐꓯ ꓗꓷ ꓮ ꓒꓴ ꓢꓶ ꓡꓰ ꓢꓲ ꓓꓱ ꓡ ꓠꓹ ꓔꓳ ꓪ ꓐꓯ ꓠꓯ ꓮ ꓘꓶ ꓟꓴ ꓫꓬ ꓢꓶ ꓡꓰ ꓬꓲ ꓢꓶ ꓟ ꓕꓽ ꓢꓲ ꓪꓴ ꓪꓰ ꓠꓯ ꓓꓰ ꓥꓳ ꓠꓲ ꓥꓳ ꓗꓪ ꓘꓶꓸ ꓟꓴ ꓫꓬ ꓔꓲ ꓚ ꓔꓲ ꓠꓽ ꓚ ꓠꓽ ꓡꓰ ꓢꓶ ꓟ ꓮ ꓠꓽ ꓠꓴ ꓠꓲ ꓐꓯ ꓮ ꓠꓲ ꓥ ꓖꓶ ꓜꓲ ꓙ ꓛꓲ ꓡꓳ꓿ ꓕꓲ ꓟ ꓙ ꓙ ꓚ ꓢꓲ ꓪꓴ ꓠꓽ ꓡꓰ ꓕꓲ ꓪꓴ ꓜꓲ ꓬꓲ ꓔꓯ ꓟꓯꓼ ꓖꓲ ꓠꓽ ꓮ ꓔ ꓠꓲ ꓥ ꓠꓽ ꓪꓴ-ꓢ ꓖꓼ ꓔꓯ ꓚꓰꓼ ꓟꓽ ꓜꓳ ꓛꓳ ꓪꓴꓸ ꓡꓰ ꓓꓴꓽ ꓙꓽ ꓪꓴꓸ ꓡ ꓡꓰ꓿ ꓮ ꓠꓴ ꓖꓶ ꓡꓰ ꓟꓽ ꓥ ꓓꓳ꓿ ꓮ ꓡꓲ ꓟꓲ ꓢꓴ ꓟꓽ ꓥ ꓓꓽ ꓮ ꓔꓯ ꓚꓰꓼ ꓟꓽ ꓜꓳ ꓛꓳ ꓢꓲ ꓓꓴꓽ ꓙꓽ ꓟ ꓮ ꓟꓽ ꓥ ꓔꓯ ꓓꓴꓽ ꓙꓽ ꓮ ꓟꓽ ꓥ ꓓꓳ ꓥ ꓪ ꓡꓰ ꓡꓰ ꓓꓴꓽ ꓙꓽ ꓟ ꓗꓪ ꓡꓰ꓿ ꓕꓲ ꓠꓬꓲ ꓔꓯ ꓗꓹ ꓢꓲ ꓡꓯ ꓗꓪ ꓕꓲ ꓘꓶꓸ ꓓꓵꓽ ꓙꓳ ꓠꓹ ꓔꓳ ꓡꓰ ꓓꓴ ꓮ ꓡꓯ ꓮ ꓡꓯ ꓫꓵꓽ ꓟ ꓕꓲ ꓡ ꓥ꓿ ꓮ ꓡꓯ ꓮ ꓫꓵꓽ ꓡ ꓥ꓿ ꓮ ꓠꓴ ꓥ ꓟ ꓙꓳ ꓙꓳ꓿ ꓮ ꓐꓳ ꓢꓲ ꓢꓲ ꓕꓲ ꓔꓲ ꓡ ꓐ ꓡꓰ ꓥ ꓟ ꓔꓯ꓿ ꓫꓵꓽ ꓫꓵꓽ ꓕꓲ ꓟ꓿ ꓕꓲ꓿ ꓥ ꓥ ꓪꓰ ꓠꓬꓲ ꓠꓬꓲ ꓐꓴ꓿ ꓮ ꓟ ꓫꓵꓽ ꓪꓰ ꓡꓰ ꓥ꓿ ꓕꓲ ꓟ ꓠꓲ ꓡꓲ ꓠꓬꓲ ꓫꓵꓽ ꓬꓰ ꓗꓷ꓿ ꓮ ꓠꓹ ꓚꓬ ꓚꓬ ꓓꓽ ꓙ ꓛꓲ ꓡꓳ꓿ ꓔꓲ ꓑ ꓔꓲ ꓟ ꓘꓶꓸ ꓟ ꓫꓬ ꓪꓴ ꓔ ꓚꓬ ꓐ꓿ ꓔꓱ ꓔꓴ ꓐ ꓠꓲ ꓐꓯ ꓓꓴ ꓟ ꓚꓰ ꓟ ꓓꓳ ꓐ ꓪ ꓢ ꓠꓽ ꓚꓰ ꓟ ꓓꓳ ꓛꓶꓽ ꓐꓯ ꓓꓴ ꓟ ꓡꓯ ꓢꓳ ꓠꓽ꓿ ꓮ ꓠꓯ ꓬꓲ ꓙꓽ ꓟ ꓚꓬ ꓚꓬ ꓔꓲ ꓠꓬꓲ ꓠꓬꓲ ꓢꓲ ꓢꓲ ꓟ ꓘꓶꓸ ꓟ ꓫꓬ ꓪꓴ ꓔꓲ ꓢꓲ ꓠꓲ ꓢꓲ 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 ꓟ ꓡꓰ ꓔ ꓐꓯ꓿ ꓕꓲ ꓡꓲ ꓞꓹ ꓞꓹ ꓖꓲ ꓡ ꓓꓴ ꓕꓲ ꓗꓹ ꓬꓲ ꓢ ꓟ꓿ ꓠꓬꓲ ꓢꓲ ꓤ ꓛꓲ ꓢꓲ ꓦ ꓡ ꓐ ꓦ ꓠꓽ ꓥ ꓡꓰ ꓖꓲ ꓡ ꓠꓯ꓿ ꓮ ꓠꓽ ꓪꓴ-ꓢ ꓚꓰ ꓟ ꓜꓳ ꓐꓴ ꓐꓯ ꓓꓴ ꓟ ꓐꓯ ꓥꓳ ꓡꓳ ꓟ꓿ ꓢꓲ ꓢꓲ ꓟ ꓙꓳ ꓐꓯ ꓥ ꓪꓴ-ꓢ ꓠꓬ꓿ ꓙꓱꓽ ꓙ ꓬꓽ ꓤ ꓡꓰ ꓗꓴ ꓕꓴ ꓕꓲ ꓗꓪ ꓬꓲ ꓛꓲ ꓔꓬ ꓠꓬꓲ ꓚꓬꓴ ꓡ ꓙꓰ ꓔꓲ ꓢꓰꓽ ꓐꓴ ꓗꓴ ꓡ ꓥ ꓢꓲ ꓠꓲ ꓪꓴ-ꓢ ꓡꓰ ꓗꓷ ꓔꓲ ꓚꓰ ꓟ ꓠꓬ ꓮ ꓠ ꓗꓹ ꓐꓯ ꓙ ꓗ ꓗꓹ ꓞꓹ ꓗꓪ ꓮ ꓠꓬ ꓬꓲ ꓧꓶ ꓧꓪ ꓟ ꓓ ꓠꓹ ꓗꓪ ꓓꓵꓽ ꓙꓽ ꓢꓲ ꓔ ꓠꓯ ꓓꓯ ꓟ ꓠꓲ ꓥ ꓓ ꓐꓴ ꓮ ꓔ ꓔ ꓔ ꓮ ꓗꓷ ꓪꓳ ꓐꓳ ꓐꓳ ꓟ ꓕꓲ ꓕꓲ ꓐꓳ ꓐꓳ ꓟ ꓮ ꓮ ꓔ ꓐꓳ ꓐꓳ ꓟ ꓐꓳ ꓐꓳ ꓡꓰ ꓟ ꓠꓯ ꓪ ꓓꓯ ꓣꓳ ꓓꓯ ꓘꓳ ꓠꓲ ꓬꓰ ꓡꓯ ꓫꓵ ꓓꓰ ꓓꓴ ꓝꓮꓲ ꓡ ꓗꓪ ꓛꓲ ꓓꓰ ꓤ ꓪ ꓡꓰ ꓟ ꓮ ꓫꓵ ꓤ ꓤ ꓕꓯ ꓟ ꓘꓶ ꓕꓯ ꓠꓬ ꓐꓯ ꓝꓲ ꓣꓳ ꓗꓷ ꓡ ꓠꓹ ꓐꓯ ꓠꓴ ꓟ ꓔꓯ ꓙꓳ ꓡꓯ ꓫꓵ ꓓꓰ ꓓꓴ ꓢꓲ ꓓꓴ ꓪ ꓔ